ଗୁଡ୍ ମର୍ଣ୍ଣିଂ, ଜୟ ଜଗନ୍ନାଥ। ᱥᱚᱵᱮᱱ ᱪᱮᱫ ᱞᱮᱠᱟ ᱜᱮᱭᱟ ᱯᱮ? ᱟᱥᱟ ᱫᱚ ᱤᱧ ᱫᱚ ᱵᱮᱥ ᱜᱮ ᱢᱮᱱᱟᱜ ᱯᱮ, ᱛᱚ ᱤᱧ ᱵᱤ ᱵᱮᱥ ᱜᱮ᱾ ᱟᱨ ᱥᱮᱛᱟᱜ ᱨᱮ ᱦᱩᱰᱤ ᱯᱟᱭᱨᱟ ᱠᱚ ᱦᱩᱰᱤ ᱪᱟᱣᱞᱤ ᱚᱢ ᱱᱟᱛᱮᱱ ᱦᱮᱡ ᱫᱟᱲᱮᱭᱟᱹᱧ᱾ ᱛᱚ ᱯᱟᱭᱨᱟ ᱠᱚ ᱪᱟᱣᱞᱤ ᱚᱢ ᱱᱟᱛᱮᱱ ᱠᱷᱩᱥᱤ ᱜᱮ ᱴᱷᱮᱨᱚᱜᱼᱟ, ᱦᱮᱞᱟ᱾ ᱠᱤᱱᱛᱩ ᱚᱵᱷᱭᱟᱥ ᱵᱟᱱᱟᱣ ᱫᱟᱱᱟ ᱠᱚ, ᱯᱟᱭᱨᱟ ᱠᱚ ᱢᱟᱱᱮ ᱡᱚᱢ ᱱᱟᱛᱮᱱ, ᱤᱱᱟᱹᱛᱮ ᱟᱹᱯᱤᱥ ᱛᱟᱱᱟ ᱠᱚ᱾ ᱠᱚᱱᱴᱤᱱᱤᱭᱩ ᱵᱷᱤᱰᱤᱭᱳ ᱞᱮᱞᱟ ᱠᱟᱱᱟ ᱯᱮ᱾ ᱨᱚᱵᱤᱵᱟᱨ ᱥᱚᱵᱮᱱ ᱜᱮ ᱚᱲᱟᱜ ᱨᱮ ᱢᱮᱱᱟᱜ ᱞᱮᱭᱟ, ᱪᱷᱩᱴᱤ᱾ ᱛᱚ ᱟᱞᱮᱭᱟᱜ ᱵᱤ ᱠᱟᱹᱢᱤ ᱵᱟᱱᱟᱣ ᱫᱟᱱᱟ ᱵᱷᱟᱴ ᱨᱮ᱾ ᱟᱨ ᱟᱞᱮᱭᱟᱜ ᱞᱚᱠᱠᱷᱤ ᱱᱟ ᱨᱟᱪᱟ ᱠᱚᱨᱮ ᱪᱮᱫ ᱞᱮᱠᱟ ᱜᱩᱨᱤᱡ ᱛᱮᱱᱟᱜ ᱞᱮᱞᱤ ᱯᱮ᱾ ᱥᱮᱠᱲᱟ ᱥᱮᱠᱲᱟ ᱦᱟᱹᱨ ᱫᱚᱜᱚ ᱚᱸᱰᱮ ᱨᱟᱪᱟ ᱨᱮ ᱯᱷᱟᱸᱠᱟ ᱫᱚᱜᱚᱢ ᱥᱮᱠᱲᱟ ᱥᱮᱠᱲᱟ᱾ ᱦᱮᱞᱟ᱾ ᱥᱮᱠᱲᱟ ᱥᱮᱠᱲᱟ ᱜᱮᱛᱚ ᱠᱟᱹᱢᱤ ᱛᱮ ᱧᱮᱞᱚᱜᱼᱟ᱾ ᱠᱟᱹᱢᱤ ᱫᱚ ᱨᱚᱵᱤᱵᱟᱨ ᱪᱷᱩᱴᱤ ᱢᱟᱱᱮ ᱟᱢ ᱥᱮᱠᱲᱟ ᱥᱮᱠᱲᱟ ᱚᱲᱟᱜ ᱨᱮᱭᱟᱜ ᱠᱟᱹᱢᱤ ᱥᱮᱠᱲᱟ ᱥᱮᱠᱲᱟ᱾ ᱜᱤᱛᱤᱡ᱾ ᱦᱟᱭ ᱯᱷᱟᱭ ᱟᱣ᱾ ᱦᱟᱭ ᱯᱷᱟᱭ ᱟᱣ ᱠᱚ᱾ ᱦᱚᱸ᱾ ᱠᱟᱱ ᱦᱟᱭ ᱟᱣ ᱠᱚ᱾ ᱠᱟᱱ ᱦᱟᱭ ᱢᱟᱨᱠᱮᱴ ᱨᱮ ᱥᱮᱱᱚᱜ ᱫᱚ ᱨᱮ᱾ ᱢᱟᱨᱠᱮᱴ ᱨᱮ᱾ ᱟᱨ ᱟᱯᱮᱭᱟᱜ? ᱟᱯᱮᱭᱟᱜ ᱠᱟᱱ ᱦᱟᱭ? ᱦᱮᱸ? ᱟᱯᱮᱭᱟᱜ ᱠᱟᱱ ᱦᱟᱭ? ᱦᱮᱸ? ᱦᱟᱭ ᱠᱚ ᱟᱹᱜᱩ ᱠᱚᱣᱟ ᱢᱮᱱᱛᱮ ᱯᱷᱟᱭᱱᱟᱞ ᱠᱟ ᱠᱚ ᱯᱷᱟᱭᱱᱟᱞ ᱛᱟ ᱡᱮᱛᱟ ᱦᱮᱞᱟ᱾ ᱛᱚ ᱪᱤᱱᱛᱟ ᱟᱹᱜᱩ ᱠᱚ ᱤᱱᱫᱤ ᱯᱞᱟᱱ ᱫᱮᱠᱷᱟᱣ ᱯᱮ᱾ ᱠᱟᱱ ᱦᱟᱭ ᱟᱹᱜᱩ ᱠᱚ ᱪᱤᱠᱟ ᱜᱮ ᱪᱤ ᱵᱩᱞᱩᱝ ᱞᱚ ᱡᱚᱢᱮᱭᱟ ᱠᱚ ᱦᱮᱞᱟ᱾ ᱞᱮᱞᱟᱢᱚᱜ ᱛᱟᱱᱟᱢ᱾ ᱡᱤ, ᱞᱮᱞᱟ᱾ ᱩᱠᱩᱱ ᱢᱮᱞᱟ᱾ ᱫᱮᱠᱷᱞᱟ᱾ ᱱᱤ, ᱱᱤ, ᱱᱤ᱾ ᱱᱟᱭ, ᱞᱮᱞᱟᱢᱚᱜ ᱛᱟᱱᱟᱢ᱾ ᱟᱭ, ᱫᱟᱠᱟ, ᱫᱟᱠᱟ ᱦᱮᱞᱟ᱾ ᱞᱮᱞᱟᱢᱚᱜ ᱛᱟᱱᱟ ᱱᱤ ᱴᱟ ᱤᱧᱟᱹᱜ ᱡᱤ, ᱢᱮᱫᱟ ᱵᱚᱥ᱾ ଏ, ରାଗ ତରଫ କାଲି ଆଉ। ଏ, ସେଟା। ᱛᱟ ᱤᱧ ᱦᱩᱰᱤ ᱥᱮᱱᱚᱜ ᱛᱟᱹᱱᱤᱧ ᱵᱟᱡᱟᱨ ᱥᱮᱫ᱾ ᱛᱤᱥᱤᱧ ᱨᱚᱵᱤᱵᱟᱨ ᱴᱟ ᱢᱮᱱᱟᱜᱼᱟ, ᱦᱩᱰᱤ ᱠᱟᱱᱟ ᱠᱚ ᱦᱩᱰᱤ᱾ ᱟᱨ ᱩᱱᱟᱹᱜ ᱛᱚ ᱦᱩᱭᱩᱜᱼᱟ ᱱᱤ᱾ ᱛᱚ ᱤᱧ ᱱᱤᱛᱚᱜ ᱩᱰᱩᱝᱚᱜ ᱛᱟᱹᱱᱤᱧ ᱵᱟᱡᱟᱨ᱾ ᱱᱮᱰᱟ ᱤᱧᱟᱹᱜ ᱥᱟᱭᱠᱮᱞ᱾ ᱟᱨ ᱱᱤᱛᱚᱜ ᱥᱮᱱᱚᱜ ᱤᱧ᱾ ᱴᱷᱟᱠᱩᱨ ᱠᱚ ᱵᱚᱸᱜᱟ ᱛᱟᱱᱟ ᱱᱤᱛᱚᱜ ᱛᱮᱭᱟᱨ ᱠᱟᱱᱟ ᱱᱤ᱾ କିସେଟା ବହି ଯାଉଛି? ᱦᱮᱸ? ᱛᱚ ᱢᱟᱨᱠᱮᱴ ᱛᱮ ᱦᱤᱡ ᱮᱱᱟᱹᱧ ᱱᱤᱛᱚᱜ ᱤᱧ᱾ ᱛᱚ ᱱᱤᱭᱟᱹ ᱥᱤᱸᱜᱤ ᱠᱟᱡᱮ ᱞᱮᱯᱮ ᱛᱚ ᱠᱟᱱᱟ ᱠᱚ ᱟᱹᱣᱨᱤ ᱠᱟᱡᱮ᱾ ᱛᱚ ᱞᱮᱞᱮᱯᱮ ᱱᱤᱛᱚᱜ ᱟᱹᱣᱛᱤ ᱫᱤᱱ ᱦᱮᱞᱟ᱾ ᱛᱚ ᱫᱮᱠᱷᱟ ᱫᱟᱯᱮ᱾ ᱱᱤᱭᱟᱹ ᱠᱚ ᱨᱟᱥᱩᱱᱤ ᱠᱚ ᱟᱨ ᱚᱫᱟ ᱠᱚ ᱪᱷᱟᱰᱟᱣ ᱟᱠᱟᱱᱟ᱾ ᱟᱨ ᱱᱤᱭᱟᱹ ᱠᱚ ᱡᱚᱨᱤ ᱨᱮ, ᱦᱮᱸᱫᱮ ᱡᱚᱨᱤ ᱨᱮ᱾ ᱛᱚ ᱱᱮ ᱥᱤᱝᱜᱚ᱾ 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 ᱢᱮᱨᱚᱢ ᱞᱟᱡ᱾ ᱢᱮᱨᱚᱢ ᱞᱟᱡ᱾ ᱞᱟᱡ᱾ ᱱᱮ, ᱵᱟᱭᱟᱨ᱾ ᱢᱟᱱᱮ ᱯᱚᱴᱟ᱾ ᱯᱚᱴᱟ᱾ ᱛᱚ ᱱᱤᱛᱟ ᱞᱚᱞᱚ ᱫᱟᱜ ᱛᱮ ᱯᱷᱟᱨᱪᱤᱭᱟᱹᱧ᱾ ᱛᱟᱨᱯᱚᱨᱮ ᱡᱟᱭᱜᱮ ᱦᱟᱫᱮ᱾ ᱪᱚᱞᱚ, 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 ᱪᱚᱞᱚ᱾ ᱛᱚ, ᱵᱟᱯᱨᱮ᱾ ᱛᱚ, ᱞᱚᱞᱚ ᱫᱟᱜ ᱛᱮ ᱱᱤᱝᱠᱟ ᱡᱚᱵᱮ ᱠᱟᱛᱮ ᱯᱷᱟᱨᱪᱤ ᱛᱟᱱᱟᱹᱧ ᱱᱤ᱾ ᱯᱷᱟᱨᱪᱤ ᱦᱩᱭ ᱠᱮᱫ ᱯᱚᱨᱮ ᱡᱟᱭᱜᱮ ᱩᱛᱩᱣᱟ᱾ ᱛᱚ, ᱞᱮᱞᱮ ᱯᱮ ᱪᱮᱫ ᱞᱮᱠᱟ ᱵᱚᱲᱤᱭᱟ ᱪᱷᱟᱲᱟ ᱛᱟᱱᱟ ᱱᱤ, ᱯᱷᱟᱨᱪᱤ ᱛᱟᱱᱟ ᱱᱮ ᱠᱚ᱾ ᱪᱮᱫ ᱞᱮᱠᱟ ᱵᱚᱲᱤᱭᱟ? କିଏ ଦେଖିଲା? ᱵᱚᱢ ᱯᱷᱩᱴᱤଲା? ᱛᱟᱦᱞᱮ ᱞᱚᱠᱠᱷᱤ ᱵᱤ ᱞᱮᱞᱛᱮ ᱢᱮᱱᱫᱟ, ᱟᱧ ᱵᱤ ᱦᱟᱱᱟ ᱨᱚᱵᱤᱵᱟᱨ ᱵᱤ ᱟᱧ ᱵᱤ ᱟᱹᱣᱤᱧ ᱟᱨ ᱡᱚᱢᱮᱧ ᱯᱚᱴᱟᱧ᱾ ᱞᱚᱠᱠᱷᱤ᱾ ᱦᱮᱞᱟ᱾ ᱢᱮᱱ ᱠᱟᱡᱤ ᱱᱟᱭᱟ ᱠᱚ ᱟᱹᱜᱩ ᱠᱟᱛᱮ ᱦᱩᱰᱤ ᱡᱩᱫᱤ ᱯᱚᱨᱤᱥᱨᱚᱢᱮᱢ᱾ ᱦᱮᱸ? ଏଇ ପରା ଦେଖୁଛୁ ମାଂସ କାଟୁଛୁ। ଖାଇବୁ ନା? ହଉ ତ। ଗୌରା, ନା ବାହାର କଲେ ତ ଏକ ସପ୍ତାହ। ଘରେ ଟିକେ ରହିଯା, ଟିକେ ଖାଇକି। କହିଲା, ଖାଇବୁ? ଆଜି ଟିକେ ରହ, ସାଙ୍ଗରେ ଖାଇବୁ। ଆଁ? ଖାଇବୁନି? ᱛᱚ ᱵᱟᱭᱟᱨ ᱠᱚ ᱪᱮᱫ ᱞᱮᱠᱟ ᱡᱤᱞᱤᱧ ᱫᱟ ᱟᱞᱮ ᱯᱟᱦᱞᱟ ᱱᱮ ᱠᱚ᱾ ଗୌରା ଆଜି ଆମରକୁ ଜଗିବ ଲକି। ସେତିକି ନା? କୁନ୍ତି? ହଁ ନା। ଏଇଟା ଗୋଟେ ନେଇଯା। ଏଇଟା ଗୋଟେ। ପଛରଟା ଥିଲା ବେ। ଏଇଟା। ଛୁଆମାନଙ୍କ ସାଙ୍ଗରେ ଛାଡ଼ି ଦେଇଥିଲି, ଏଇଟା ତ ମୁଁ କହିତେ ଭୁଲିଗଲି। ଟିଫିନ୍ ଖାଲି ଦବ, କିଛି ଖାଇବାର ଦବ। ଆର ଥର ସିନା ଖାଇବାର ଘୁଗୁନି ମୁଗୁନି ଇଏ କରୁଥିଲା ପୁରୀ ପୁରୀ, ଆଜି କିଛି ଦବନି, ଖାଲି ଟିଫିନ୍ ଛୁଆମାନଙ୍କୁ ଦବ। ଆଙ୍କ ସାଙ୍ଗରେ ପଠେଇ ନେଇଥାନ୍ତ। ବାବୁ। ସେଟା ନା, ସେ ଧାର ସେଟା କାଟିଲନି, ସେଥିରେ। ସରିଗଲା ତ। ପାଣି ଆଣୁନୁ, ଧୋଇଦେବା। ପାଣି ଆଣ। ଏଇଠି ଧୋଇବନି। ଏଠି କେତେ ପାଣିରେ ଧୋଇବ, ନେଉଥିବ, ଆଣୁଥିବ। ଆମ ଗାଡ଼ିଆରେ ଧରିଲ। ଆମ ଗାଡ଼ିଆରେ ଧରିଲ। ତମ ଗାଡ଼ିଆରେ। କେତେ ଜାଣିପାରିଲି। ତମେ ଶୋଇ ଯାଇଥିଲ। କେତେବେଳେ? ରାତିର। ଆଉ ଦିନ ସାରା ଘରେ ଥିଲେ। ବାପା ଏଇଠି ଆଣିବା ପାଇଁ କହୁଥିଲା। କି ଧୂଆଁ ହଉଛି ବେ। ᱛᱚ ᱟᱞᱮᱭᱟᱜ ᱱᱤᱛᱚᱜ ᱩᱛᱩ ᱛᱤᱠᱤ ᱛᱟᱱᱟᱞᱮ, ᱢᱟᱱᱮ ᱯᱮᱸᱭᱟᱡᱤ ᱛᱚ ᱥᱩᱱᱩᱢ ᱨᱮ ᱦᱩᱭᱩᱜ ᱛᱟᱹᱞᱤᱧ᱾ ᱛᱚ ᱦᱟᱸᱰᱮ ᱵᱮ ᱩᱛᱩ ᱛᱤᱠᱤ, ᱢᱟᱱᱮ ᱵᱟᱨ ᱨᱚᱠᱚᱢ ᱩᱛᱩ ᱢᱚᱬᱮ ᱦᱚᱲ ᱡᱚᱢᱮᱭᱟ᱾ ᱢᱟᱱᱮ ᱟᱞᱮ ᱢᱚᱬᱮ ᱦᱚᱲ ᱠᱟ ᱡᱚᱢᱮᱭᱟ, ᱠᱷᱟᱹᱥᱤ, ᱢᱟᱱᱮ ᱢᱮᱨᱚᱢ ᱯᱚᱴᱟ ᱠᱟ ᱡᱚᱢᱟ, ᱛᱚ ᱱᱤᱭᱟᱹᱛᱮ ᱥᱤᱢ ᱡᱤᱞ ᱦᱩᱲᱤ ᱟᱹᱜᱩ ᱟᱠᱟᱱᱟ᱾ ᱦᱚᱲᱫᱤ ᱱᱩᱱᱟᱹ 4 ᱜᱨᱟᱢ᱾ ᱮᱰᱤ ᱵᱚᱲᱮ ᱫᱚ᱾ ଥାଉ, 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 ଥାଉ ସେଠି। ଲୁଣଟା, ହଁ, ମୁଁ ଦେଇଛି, ଲୁଣ ଦେଇଛି, ଲୁଣ ଦେଇଛି ମୁଁ। ᱪᱮᱫ ᱞᱮᱠᱟ ᱞᱮᱞᱚ ᱛᱟᱱᱟ ᱞᱮᱯᱮ ᱢᱚᱥᱞᱟ᱾ ᱜᱷᱩᱲᱤ ᱠᱷᱟᱹᱞᱤ ᱯᱮᱸᱭᱟᱡᱤ ᱜᱷᱩᱲᱤ ᱨᱚᱝᱜᱚᱱᱚᱜ ᱛᱟᱹᱞᱤᱧ᱾ ବିଲାତି ଆଣିଛୁ ନା? ହଁ, ଟିକେ, ଟିକେ ଦେ। ଥାଉ, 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 ଥାଉ। ନା, ହେଇଯିବ, ଥାଉ। ᱨᱚᱵᱵᱟᱨ ᱢᱮᱱᱛᱮ ᱪᱤᱢᱱᱟ ᱯᱩᱡᱟᱨᱤ ᱠᱚ ᱟᱹᱪᱩ ᱟᱠᱟᱱᱟ ᱞᱚᱠᱚ ᱯᱮ ᱦᱮᱞᱟ᱾ ᱱᱟᱥᱤ ᱨᱮ ᱦᱟᱹᱱᱤ ᱟᱭᱟᱜ ᱢᱟᱢᱩ ᱦᱟᱸᱰᱮ ᱫᱷᱩᱣᱟᱹ ᱨᱮ ᱦᱮᱞᱟ ᱡᱟᱹᱯᱤᱫ ᱵᱟᱲᱟᱭᱮᱫᱟ᱾ ᱢᱮᱨᱮ ᱦᱟᱹᱱᱤ ᱟᱯᱮ ᱵᱩ, ᱦᱟᱹᱱᱤ ᱢᱚᱭ ᱟᱯᱮᱭᱟᱜ ᱤᱱᱤᱴᱟ ᱚᱠᱚᱭ ᱢᱟᱨᱪᱤ? ᱚᱠᱚᱭ ᱤᱱᱤ? ᱢᱟᱱᱮ ᱤᱧᱟᱜ ᱠᱟᱱᱟ ᱠᱟᱡᱤ ᱢᱟᱨᱪᱤ᱾ ᱱᱤᱴᱟ ᱟᱭᱟᱜ ᱢᱚᱪᱟᱴᱟ ᱪᱮᱫ ᱞᱮᱠᱟ ᱞᱟᱛᱟᱨᱟ ᱟᱯᱮ ᱱᱤᱦᱟᱹᱛ ᱴᱷᱚᱨ ᱫᱟᱲᱮᱭᱟᱜ ᱯᱮ ᱦᱮᱞᱟ ᱱᱤᱠᱤᱱ᱾ ᱦᱮᱞᱟ᱾ ᱛᱚ ᱱᱤᱴᱟ ᱦᱩᱭ ᱠᱟᱱᱟ ᱟᱭᱟᱜ ᱦᱩᱰᱤᱧ ᱵᱚᱠᱚ, ᱛᱟᱦᱞᱮ ᱤᱧᱟᱜ ᱠᱟᱱᱟ ᱦᱩᱭᱩᱜᱼᱟ, ᱛᱚ ᱟᱯᱮᱭᱟᱜ ᱠᱟᱱᱟ ᱦᱩᱭᱩᱜᱼᱟ, ᱞᱟᱹᱞᱤ ᱯᱮ᱾ ᱦᱮᱞᱟ, ᱯᱩᱨᱟᱹ ᱡᱳᱨᱥᱳᱨ ᱟᱞᱮᱭᱟᱜ ᱛᱤᱥᱤᱧ ᱥᱮᱱᱛᱟᱱᱤ᱾ ᱟᱨ ᱱᱮᱨᱟ ᱤᱧ ᱨᱩᱥᱟᱹᱭ ᱛᱟᱱᱟᱭ ᱱᱤ, ᱢᱟᱱᱮ ᱢᱮᱫ ᱠᱚ ᱠᱟ ᱞᱮᱞᱚ ᱢᱮᱱᱛᱮ ᱤᱧ ᱥᱟᱢᱱᱟ ᱠᱮᱢᱮᱨᱟ ᱠᱟᱧ ᱠᱮᱢᱮᱨᱟ ᱫᱟᱹᱧ᱾ ᱵᱮᱠ ᱠᱮᱢᱮᱨᱟ ᱛᱮᱜᱮ ᱫᱮᱠᱷᱟᱣ ᱫᱚ ᱯᱮ ᱱᱮᱨᱟ ᱥᱟᱸᱜᱟ ᱦᱟᱛ ᱥᱮᱱᱛᱟᱱᱤ᱾ ᱟᱨ ᱦᱟᱸᱰᱮ ᱥᱤᱢ ᱡᱤᱞ ᱦᱟᱸᱰᱮ ᱩᱛᱩ ᱟᱠᱟᱱᱟ, ᱱᱮᱨᱟ ᱢᱮᱨᱚᱢ ᱯᱚᱴᱟ, ᱦᱮᱞᱟ, ᱢᱮᱨᱚᱢ ᱯᱚᱴᱟ, ᱦᱟᱸᱰᱮ ᱥᱤᱢ ᱡᱤᱞ᱾ ᱟᱨ ᱟᱞᱮ ᱞᱚᱠᱠᱷᱤ ᱢᱤᱛᱤ ᱛᱮᱨᱮ ᱫᱚ ᱱᱟ ᱞᱚᱠᱠᱷᱤᱭᱟᱜ ᱠᱟᱡᱤ ᱠᱟᱱᱟ ᱠᱟᱡᱤ᱾ ଆଇଲା ପ୍ୟାକ୍। ᱢᱮᱨᱚᱢ ᱯᱚᱛᱟ, ᱟᱫᱚ ᱤᱭᱟᱹ ᱟᱹᱜᱩ ᱞᱤᱫᱟᱹᱧ, ᱢᱮᱨᱚᱢ ᱜᱚ᱾ ᱢᱮᱨᱚᱢ ᱜᱚ, ᱱᱮ᱾ ଶୀଘ୍ର ଶୀଘ୍ର ସରିବ। ଛେଳି, ସେଠି ଛେଳି ମେ ମେ ଡାକୁଛି। ବାବୁ, ᱛᱤᱦᱤᱧ ᱟᱞᱮ ᱵᱟᱹᱵᱩ ᱠᱚ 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 ᱨᱟᱜᱟ᱾ ମେ ମେ, ଆଲେ ମେ ମେ ଆଇସି। କକରୋଚ। ହେଲା। ମାନେ ସେତାଟିଆ ଜମିଆ ନେ ଖାଲି ଅକୟ ମେ ମେ କରାଏ, ଅକୟ କକରୋଚ କରାଏ, ମାନେ ସେତାଟିଆ ନେଇ ଆସ। ମାନେ ଆଙ୍ଗ ତାନ୍ତିଆ କାନା କ ଜମିଆ ତେ ଖାଲି ଉଡୁତାନ୍ତେ କିନା କହଲା। ଦେ ବା, ଆଳୁ ଗୁଡ଼ା ପକା। ଦିଟା ଆଳୁ ଯେ। ପକା, ପକା, ପକା। ᱩᱛᱩ ᱦᱩᱭ ᱫᱮᱱᱟ ᱱᱤ᱾ ᱱᱚᱛᱮ ᱟᱞᱮ ᱡᱚᱢᱮᱭᱟ ᱢᱟᱹᱰᱤ, ᱱᱮᱞ ᱞᱮᱯᱮ ᱩᱛᱩ ᱦᱩᱭ ᱫᱮᱱᱟ ᱟᱞᱮ᱾ ᱛᱚ ᱱᱮᱞ ᱞᱮᱯᱮ ᱩᱛᱩ ᱦᱩᱭ ᱫᱮᱱᱟ ᱱᱤ᱾ ᱱᱤᱛᱚᱜ ᱫᱚᱱᱮᱭᱟᱞᱮ᱾ ᱠᱨᱤᱥᱱᱟ? ନିଦ ଲାଗିଲାଣି ନା? ହେଇଗଲାଣି, ତରକାରୀ ହେଇଗଲାଣି। ᱟᱞᱮᱭᱟᱜ ᱢᱟᱹᱰᱤ ᱡᱚᱢ ᱥᱮᱛᱟ ᱟᱨ ᱟᱞᱮᱭᱟᱜ ᱜᱳᱣᱨᱟ ᱵᱤ ᱡᱚᱢ ᱛᱟᱱᱟ ᱛᱤᱥᱤᱝ, ᱦᱮᱞᱟ᱾ ᱜᱳᱣᱨᱟ, ᱪᱮᱫ ᱞᱮᱠᱟ ᱴᱷᱮᱨᱚᱜ ᱛᱟᱱᱟ ᱩᱛᱩ? ᱵᱮᱥ ᱴᱷᱮᱨᱚᱜ ᱛᱟᱱᱟ ᱛᱚ? ᱟᱞᱮ ᱵᱟᱹᱵᱩ ᱟᱭ ᱦᱚᱡᱟᱱᱟ ᱥᱤᱢ ᱵᱟᱞᱟ, ᱦᱮᱞᱟ, ᱢᱟᱱᱮ ᱠᱚᱠᱨᱚᱪ ᱵᱟᱞᱟ ᱟᱭ, ᱟᱨ ᱟᱞᱮᱭᱟᱜ ᱦᱩᱭ ᱫᱟᱱᱟ ᱯᱚᱴᱟ ᱟᱨ ᱵᱚ ᱥᱤᱨᱮ ᱦᱟᱹᱱᱤ ᱟᱭ ᱢᱟᱨᱟᱝ ᱢᱟᱢᱩ, ᱠᱨᱤᱥᱱᱟᱜᱟ ᱢᱟᱨᱟᱝ ᱢᱟᱢᱩ᱾ କେମିତି ଲାଗୁଛି ତରକାରୀ? କହ। ଭଲ ହେଇଛି ତ? ହଁ। ଭଲ ହେଇଛି? ᱟᱹᱞᱤᱧ ᱦᱩᱰᱤᱧ ᱛᱟᱭᱚᱢ ᱛᱮᱞᱤᱧ ᱡᱚᱢᱮᱭᱟ, ᱟᱠᱚ ᱡᱚᱢ ᱦᱩᱭ ᱞᱮᱠᱟ ᱠᱚ, ᱢᱟᱲᱟᱝ ᱟᱠᱚ ᱠᱚ ᱡᱚᱢ ᱦᱩᱭ ᱞᱮᱜᱮ, ᱛᱟᱨᱯᱚᱨᱮ ᱟᱹᱞᱤᱧ ᱞᱤᱧ ᱡᱚᱢᱮᱭᱟ ᱱᱤ, ᱦᱮᱞᱟ᱾ ᱤᱧ ᱦᱩᱭ ᱫᱟᱱᱟ ᱱᱤᱢᱛᱟ ᱦᱟᱹᱴᱤᱧ ᱵᱟᱲᱟ ᱛᱟᱹᱱᱤᱧ ᱛᱚ ᱩᱛᱩ ᱠᱚ, ᱤᱱᱟᱹᱛᱮ ᱤᱧ ᱛᱟᱭᱚᱢ ᱟᱠᱟᱱᱤᱧ ᱟᱨ ᱟᱯᱮ ᱵᱩ ᱜᱮ᱾ ᱥᱚᱵᱚᱱ ᱠᱚ ᱡᱚᱢ ᱠᱮᱫᱟ ᱢᱟᱹᱰᱤ, ᱛᱚ ᱟᱹᱞᱤᱧ ᱵᱟᱨ ᱦᱚᱲ ᱜᱮ ᱵᱟᱹᱠᱤ ᱢᱮᱱᱟᱜ ᱞᱤᱧᱟ᱾ ᱠᱨᱤᱥᱱᱟ ᱛᱟᱠᱚ ᱜᱮ ᱡᱚᱢ ᱦᱩᱭ ᱠᱮᱫᱟ ᱠᱚ, ᱛᱟᱠᱚᱣᱟᱜ ᱵᱤᱪᱷᱱᱟ ᱦᱩᱭ ᱠᱟᱱᱟ ᱱᱤ᱾ ᱛᱚ ᱟᱹᱞᱤᱧ ᱱᱤᱛᱚᱜ ᱞᱤᱧ ᱡᱚᱢᱮᱭᱟ ᱱᱤ ᱢᱟᱹᱰᱤ᱾ ᱢᱮᱫ ᱠᱚ ᱞᱮᱞᱮ ᱯᱟᱹᱞᱩ ᱟᱠᱟᱱᱟ ᱟᱹᱞᱤᱧ, ᱦᱮᱞᱟ᱾ ᱛᱚ ᱱᱮ ᱞᱮᱯᱮ ᱢᱟᱹᱰᱤ ᱞᱩ ᱟᱠᱟᱱᱟ ᱟᱹᱞᱤᱧᱟᱜ᱾ ᱱᱮ ᱠᱟᱯᱮ ᱵᱩᱣᱟ, ᱨᱟᱦᱤᱭᱟ᱾ ᱛᱚ ᱢᱟᱹᱰᱤ ᱡᱚᱢ ᱱᱤᱛᱚᱜ ᱞᱤᱧ ᱫᱩᱲᱩᱵ ᱫᱟᱱᱟᱞᱤᱧ᱾ ବହୁତ ଦିନ ପରେ ମାନେ ଖାସି ପୁଅମୟ ଥିସି ଆଉତି, ବହୁତ ଦିନ ପରେ, ମାନେ 2 ମାସ ଲେଖା କି 3 ମାସ ଲେଖା ହେଇଛି ନାଇଁ। ଯା। ଶୀଘ୍ର ସବୁ ଖାଇସାର, କହିଦେନି। ହେଲା। ଖାଇ ହବ। ତ 11:30 ଦରକାର ଆଜି ଗଲେ ପେ, ହେଲା। ହେଲେ ବାବୁ ବି ଆରେ ତିସି, ଆରେ ବହୁତ ଜୁମ୍ବଡ଼ି ଜମତାନ ଗିଆ ନିମତା ହାବେ, ହେଲା। ତ ଭିଡ଼ିଓ ଇସିନ୍ ରେଗେ ଲାଷ୍ଟ ଦେଇ ତୋଡ଼ ମାନେ ମେଦ୍ କୋ ବି ଚାପିଡ଼ ତନା ନି ଅର ଆରି କାରିଡ଼ ତନା। ଇସିନ୍ ପାଇଁ ଇନ୍ନା गे फिर मोर नवा ବ୍ଲଗ୍ ରେ ଦେଖାଇବା। ତ ଜୟ ଜଗନ୍ନାଥ, ଜୁହାର गे, ଗୁଡ୍ ନାଇଟ୍।